ꓟ-ꓕꓲ ꓕꓳ ꓶ 4 ꓕꓱ 18 ꓝꓲ ꓗꓪ ꓐꓰ 22 ꓝꓲ ꓗꓪ ꓞꓲ꓿ ꓬꓰ-ꓢꓴ ꓠꓬ ꓖ-ꓡꓲ-ꓡꓲ ꓬꓲꓻ ꓡꓴ ꓐꓱ ꓘꓶꓽ ꓗꓪ ꓫꓱ ꓔꓬ ꓕꓯ ꓥꓪ ꓢꓰꓽ ꓒ ꓒꓲ-ꓕꓱ ꓟꓬꓱ ꓔ ꓟ ꓢꓲ-ꓟꓴˍ ꓐꓰ ꓬꓲ ꓠꓬꓲ ꓤ ꓮꓯ-ꓓꓴ-ꓣꓴ ꓬꓲ ꓪꓽ ꓠꓬꓲ ꓫꓵꓸ ꓬꓲꓻ ꓡꓴ ꓐꓱ ꓗꓪ ꓥꓪ ꓓꓳ ꓔꓬ ꓟ ꓔꓯ ꓬꓲ ꓟꓳˍ ꓡꓳ꓿ ꓖꓳ ꓕꓯ ꓬꓲ ꓡꓰ ꓬꓲ ꓪꓽ ꓔꓯ ꓥꓪ ꓔꓯ ꓞꓳꓹ ꓡꓯ꓾ ꓥꓪ ꓡꓰ ꓠꓴ ꓪꓽ ꓔꓯ ꓡ ꓞꓳ ꓧꓪ ꓢꓴ ꓒꓬꓱꓼ ꓡ ꓝꓲˍ ꓥꓳ ꓐꓯ ꓖꓶ ꓗꓷ ꓠꓬ ꓬꓲ ꓪꓽ ꓠꓽ ꓞꓼ ꓐꓰ ꓥꓪ ꓐꓱ ꓗꓷ ꓔ ꓬꓰ ꓢꓲ ꓬꓲ ꓔꓯ ꓞꓳ ꓙꓰˍ ꓡꓳ꓿ ꓖꓳ ꓗꓪ ꓐꓰ ꓝꓮꓲ ꓙꓰ ꓗꓷ ꓠꓬ ꓜꓲ-ꓐꓱ-ꓓꓲ ꓬꓲ ꓤ ꓬ-ꓖꓴˍ ꓐꓰ ꓬꓲ ꓠꓬꓲ ꓤ ꓬꓳ-ꓦ ꓔꓯ ꓟꓳˍ ꓡꓳ꓿ ꓬꓲ ꓪꓽ ꓠꓬ ꓡꓲ ꓠꓯꓸꓼ ꓗꓪ ꓬꓲ ꓪꓽ ꓐꓹ ꓐ ꓜꓲ-ꓐꓱ-ꓓꓲˍ ꓐꓰ ꓥꓪ ꓐꓱ ꓑꓱ ꓔꓬ ꓕꓯ ꓬꓰ-ꓢꓴ ꓡꓰ ꓬꓲ ꓪꓽ ꓔꓯ ꓘꓴꓻ ꓗꓷ ꓠꓬ ꓬꓲ ꓪꓽˍ ꓟꓲ ꓞꓼ ꓐꓰ ꓡꓲꓸˍ ꓐꓰ ꓬꓲ ꓐꓹ ꓐ ꓔꓯ ꓗꓷ ꓔ ꓬꓰ ꓢꓲ ꓬꓰ-ꓢꓴ ꓔꓯ ꓞꓳ ꓙꓰˍ ꓡꓳ꓿ ꓞꓳ ꓛꓬ ꓤꓶꓻ ꓔꓯ ꓪꓴ-ꓢ ꓡꓯꓼ ꓒꓯꓹ ꓗꓪ ꓮꓽ ꓙꓵ ꓡꓯꓼ ꓙꓱ ꓗꓷ ꓢꓴ ꓬꓲ ꓪꓽ ꓤꓶꓻ ꓠꓬ ꓧꓶꓸ ꓕꓯ ꓟ ꓔꓯ ꓟꓽ ꓫꓱ꓾ ꓧꓶꓸ ꓕꓯ ꓟ ꓢꓲ ꓟꓽ ꓞꓲ ꓙꓲˍ ꓟ ꓕꓲ ꓒꓳꓹ ꓗꓪ ꓡꓶꓸ ꓙꓰˍ ꓡꓳ ꓐꓯ ꓟ ꓔꓯ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 4 ꓕꓱ 18 ꓝꓲ ꓗꓪ ꓐꓰ 22 ꓝꓲ ꓗꓪ ꓝꓲ ꓓꓴ ꓢꓲ-ꓟꓳ ꓒꓲ-ꓕꓱ꓾ ꓮꓯ-ꓓꓴ-ꓣꓴ꓾ ꓬ-ꓗꓴ ꓐꓰ ꓬꓳ-ꓦ ꓐꓴ ꓔꓯ ꓢꓲ ꓒꓽ ꓬꓰ-ꓢꓴ ꓗꓸ ꓠꓯꓸ ꓞꓳ ꓠꓹ ꓟ ꓘꓴˍ ꓟ ꓟꓸ ꓟꓲ ꓗꓪ ꓐꓰ ꓢꓳ ꓣꓴ ꓪ ꓓꓻˍ ꓡꓳ꓿ ꓠꓱ ꓐꓯ ꓬꓴ-ꓔ ꓟꓵꓽ ꓗꓪ ꓟ ꓬꓴ-ꓔ ꓡ ꓞꓳ ꓐꓴ ꓠꓬ ꓖ-ꓡꓲ-ꓡꓲ ꓟꓵꓽ ꓗꓪ ꓔꓬ ꓟ ꓬꓴ-ꓔ ꓡ ꓞꓳ ꓐꓴ ꓔꓯ ꓐꓯ ꓣꓱꓽˍ ꓟ ꓐꓯ ꓜꓱꓽˍ ꓟ ꓢꓷꓸ ꓠꓲꓹ ꓟꓽ ꓢꓷꓸ ꓟ ꓑꓶꓸ ꓓꓴ ꓬꓲꓻ ꓪꓽ ꓔꓯ ꓟꓳꓻ ꓟꓽ ꓟꓵ꓿ ꓖꓳ ꓡꓱ ꓥ ꓟꓲ ꓢꓲ ꓒꓽ ꓬꓰ-ꓢꓴ ꓡꓰ ꓢꓲ ꓔ ꓟ ꓝꓲ ꓓꓴ 12 ꓣꓳ ꓘꓴꓽ ꓗꓪ ꓟꓬꓽ ꓠꓬꓲ ꓠꓬ ꓖ-ꓡꓲ-ꓡꓲ ꓟꓵꓽ ꓢꓴ ꓐꓴˍ ꓡꓰ ꓥ ꓡꓳ꓿ ꓪꓴ-ꓢ ꓠꓬ ꓞꓳ ꓤ ꓐꓴ ꓡꓳꓸ ꓟꓳˍ ꓟ ꓓꓵꓽ ꓙˍ ꓟ ꓢꓲ ꓟꓽ ꓞꓲ ꓞꓳ ꓤ ꓠꓲꓹ ꓟ ꓔꓯ ꓡꓰ ꓡꓳꓸˍ ꓡꓳ꓿ ꓔꓱꓹ ꓔꓱꓹ ꓚꓵ ꓚꓵˍ ꓡꓰ ꓢꓯꓼ ꓕꓵꓼˍ ꓟ ꓔꓯ ꓡꓰ ꓡꓳꓸˍ ꓟ ꓥ ꓡꓳ꓿ ꓠꓬꓲ ꓠꓬꓲ ꓟ ꓢꓲ ꓫꓸ ꓕꓳ ꓶ ꓝꓲꓸ ꓔꓯ ꓓꓵꓽ ꓙ ꓠꓬꓲˍ ꓕꓯ ꓪꓴ-ꓢ ꓡꓰ ꓞꓳ ꓤ ꓐꓴ ꓔꓯ ꓢꓲ ꓣꓴˍ ꓟ ꓘꓴˍ ꓟ ꓚꓱꓹ ꓔꓯ ꓟꓳꓻ ꓪ ꓓꓻˍ ꓡꓳ꓿ ꓥꓪ ꓓꓳꓽ ꓢꓴ ꓠꓬꓲꓽ ꓫꓵꓸ ꓥ ꓟ ꓒꓲ-ꓕꓱ ꓐꓰ ꓬꓲꓻ ꓠꓬꓲ ꓤ ꓮꓯ-ꓓꓴ-ꓣꓴ ꓐꓴ ꓠꓬ ꓬꓲꓻ ꓡꓴꓽ ꓐꓱ ꓗꓪ ꓥꓪ ꓓꓳꓽ ꓔꓬ ꓕꓯ ꓢꓲ ꓒꓽ ꓬꓰ-ꓢꓴ ꓡꓰ ꓬꓲ ꓔꓯ ꓞꓳ ꓠꓹ ꓟ ꓘꓴ ꓗꓷꓳ꓿ ꓬꓲ ꓪꓽ ꓠꓬꓲꓽ ꓫꓵꓸ ꓠꓬ ꓔꓱꓹ ꓔꓱꓹ ꓚꓵ ꓚꓵˍ ꓡꓰ ꓟꓬꓱꓽ ꓬꓰ ꓢꓯꓼ ꓕꓵꓼ ꓢꓴ ꓐꓴ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓘꓴ ꓢꓯꓼ ꓔꓯ ꓑ ꓙꓽ ꓡꓲ ꓗꓸ ꓠꓯ ꓬꓰ-ꓢꓴ ꓔꓯ ꓞꓳ ꓙꓰ ꓗꓷ ꓟ ꓑꓶꓸ ꓓꓴ ꓬꓲ ꓪꓽ ꓠꓬ ꓙꓵꓻ ꓠꓲꓹ ꓬꓲ ꓫꓵꓸ ꓫꓵꓸ ꓢꓴ ꓡ ꓞꓳ ꓔꓯ ꓧꓪ ꓢꓴ ꓐꓴ ꓒꓬꓱꓼ ꓡ ꓗꓷꓳ꓿ ꓢꓲ ꓒꓽ ꓬꓰ-ꓢꓴ ꓠꓬ ꓖ-ꓡꓲ-ꓡꓲ ꓬꓲꓻ ꓡꓴꓽ ꓐꓱ ꓘꓶꓽ ꓗꓪ ꓙ ꓖꓴ ꓫꓱꓽ ꓢꓲ ꓬꓲ ꓝꓲ ꓓꓴ ꓟꓬꓱꓽ ꓬꓰ ꓐ ꓡ ꓢꓴ ꓐꓴ ꓔꓯ ꓧꓪ ꓔꓬ ꓟ ꓡꓰ ꓐꓰ ꓮ ꓡꓲ ꓕꓲ ꓣꓳ ꓠꓬ ꓚꓲ ꓛꓬ ꓟꓬꓱꓽ ꓔꓯ ꓟꓽ ꓐꓴ ꓐꓴ ꓡꓳꓹ ꓬꓰ ꓗꓪ ꓞꓲ ꓬꓰ ꓐ ꓡ ꓢꓴ ꓥ ꓡ꓿ ꓢꓲ ꓒꓽ ꓘꓴ ꓢꓯꓼ ꓔꓯ ꓓꓻ ꓔꓳꓹ ꓢꓲ ꓠꓬꓲ ꓠꓸ ꓠꓸ ꓞꓳ ꓫꓱꓽ ꓢꓴ ꓥ ꓡ꓿ ꓮ ꓡꓲ ꓕꓲ ꓣꓳ ꓟ ꓠꓬ ꓬꓲ ꓐꓱ ꓶ ꓚ ꓖꓶ ꓔ ꓢꓴ ꓥ ꓡ ꓐꓯ ꓟ ꓔꓯ ꓕꓲ ꓠꓬꓲ ꓕꓲ ꓠꓬꓲ ꓚꓬꓹ ꓠꓬꓲ ꓔꓬ ꓡꓳ꓿ ꓡꓳ ꓠꓬꓲ ꓔꓬ ꓡꓳ꓿ ꓢꓲ ꓒꓽ ꓬꓰ-ꓢꓴ ꓘꓴ ꓢꓯꓼ ꓔꓯ ꓠ ꓠꓹ ꓢꓲ ꓚꓲ ꓛꓬ ꓢꓶ ꓔꓯ ꓪꓴ-ꓢ ꓡꓯꓼ ꓒꓯꓹ ꓗꓪ ꓕꓲ ꓶ ꓟꓬꓽ ꓡꓱ ꓕꓲ ꓙꓽ ꓠꓲ ꓡꓱ ꓡꓯꓼ ꓙꓱˍ ꓟ ꓗꓪ ꓐꓰ ꓟꓲ ꓠꓯ ꓕꓱ ꓟ ꓐꓱ ꓶ ꓘꓴ ꓜꓲ ꓞꓳ ꓐꓱ ꓶ ꓪꓽ ꓙꓲ ꓙꓲ ꓖꓴ ꓙꓳˍ ꓟ ꓢꓶ ꓔꓯ ꓘꓳ ꓣꓴ ꓐ ꓡ ꓢꓴ ꓐꓴ ꓒꓬꓱꓼ ꓡꓰ ꓝꓲ ꓡꓯ꓿